ꯑꯃ ꯂꯥꯛꯏ꯫ ꯇꯧꯖꯩ, ꯀꯣꯄꯤ ꯇꯧꯖꯩ, ꯃꯤꯅꯤꯠ ꯑꯝꯇ ꯉꯥꯏꯕꯤꯌꯨ, ꯑꯩ ꯗ꯭ꯔꯣꯟ ꯕꯦꯇ꯭ꯔꯤ ꯑꯝꯇ ꯁꯤꯜꯂ ꯊꯥꯒꯠꯆꯒꯦ꯫ ꯏꯇꯥꯎ ꯁꯃꯥꯟꯗ ꯇꯥꯕ꯭ꯔꯣ? ꯑꯝꯇ ꯍꯥꯏꯕꯤꯔꯛꯑꯣꯕ꯫ ꯙꯥꯀꯥꯅꯟ ꯇꯥꯕ꯭ꯔꯣ? ꯑꯝꯇ ꯍꯥꯏꯕꯤꯔꯛꯑꯣ꯫ ꯇꯥꯏ, ꯇꯥꯏ, ꯑꯩꯅ ꯕꯣꯝ ꯀꯥꯞꯄꯗꯩꯅꯦ ꯃꯣꯏ ꯍꯜꯂꯤꯁꯦ꯫ ꯌꯥꯝꯅ ꯄꯥꯟꯗ꯭ꯔꯣ, ꯙꯥꯀꯥꯅꯟ, ꯃꯣꯏ ꯄꯥꯟꯗ꯭ꯔꯣ ꯕꯣꯝꯗꯣ? ꯑꯍꯥꯟꯕ ꯀꯥꯞꯄꯗ ꯂꯥꯎꯔꯒ ꯃꯣꯏ ꯇꯨꯃꯤꯟ ꯂꯩꯈ꯭ꯔꯦ꯫ ꯑꯗꯩ ꯍꯟꯈ꯭ꯔꯦ ꯃꯣꯏ꯫ ꯑꯩꯈꯣꯏ, ꯃꯣꯏ ꯂꯥꯎꯔ ꯆꯦꯟꯈ꯭ꯔꯕ? ꯃꯣꯏ ꯆꯦꯟꯗꯤ ꯆꯦꯟꯗꯦ, ꯍꯥꯟꯅꯒꯤ ꯃꯐꯝꯗ ꯑꯃꯨꯛ ꯃꯣꯏ ꯀꯨꯝꯊꯔꯛꯑꯝꯃꯦ꯫ ꯑꯃꯨꯛ ꯀꯥꯈꯠꯂ ꯄꯣꯖꯤꯁꯟ ꯂꯧ ꯂꯩꯔꯦ ꯏꯌꯥꯝꯕ ꯄꯔꯦꯡꯗꯨꯗ꯫ ꯑꯗꯨ ꯌꯧꯔꯣꯏꯗ꯭ꯔꯣ? ꯊꯣꯝꯖꯤꯜꯂꯨꯅ ꯈꯥꯎ ꯑꯃ ꯄꯨꯈꯤꯀꯣ꯫ ꯑꯩꯁ꯫ ꯃꯣꯏ ꯃꯥꯜꯂꯦ꯫ ꯃꯣꯏ꯫ ꯏꯌꯥꯝꯕ ꯃꯔꯨꯗꯤ ꯌꯧꯋꯦ ꯃꯥꯡꯗ, ꯑꯗꯨꯗ ꯎꯏ ꯅꯨꯡ ꯄꯨꯔꯥ ꯍꯥꯏꯗꯤ ꯆꯤꯡ ꯃꯌꯥꯏꯒꯤ ꯆꯣꯡꯈꯠꯄ, ꯑꯩꯈꯣꯏꯅ ꯁꯣꯝꯗꯒꯤ ꯑꯆꯨꯝꯕꯁꯨ ꯇꯥꯟꯈꯠꯂꯛꯄ, ꯃꯣꯏꯅ ꯑꯆꯨꯝꯕꯁꯤꯗ ꯁꯣꯝꯗ ꯈꯤꯇꯪ ꯂꯩꯊꯔ ꯂꯩꯅꯈꯤꯕꯅꯦ ꯏꯌꯥꯝꯕ꯫ ꯂꯧ ꯐꯪꯅꯗꯕꯩꯅꯦꯕ, ꯄꯨꯔꯥ ꯃꯤꯇꯔ 100 ꯈꯦꯠꯅꯈ꯭ꯔꯦ ꯏꯌꯥꯝꯕ꯫ ꯌꯥꯔꯦ, ꯑꯗꯨ ꯀꯣꯏꯁꯜꯂꯣ, ꯂꯣꯏ ꯍꯥꯠꯇꯣꯛꯑꯣ ꯌꯥꯔꯦ꯫ ꯍꯥꯠꯇꯣꯛꯑꯣ, ꯑꯩ ꯂꯥꯛꯀꯦ꯫ ꯅꯩꯔꯒꯦ, ꯅꯩꯔꯒꯦ꯫ ꯃꯤꯇꯔ 100 ꯐꯥꯗ꯭ꯔꯗꯤ ꯅꯩ ꯌꯥꯔꯦ ꯀꯩꯅꯣ꯫ ꯔꯣꯃꯤꯌꯣ, ꯆꯥꯟꯁ ꯑꯃꯗꯤ ꯂꯩꯔꯦ ꯅꯪ꯫ ꯇꯤꯝꯅꯗ ꯁꯤꯁꯤꯂ ꯍꯥꯠꯂ ꯂꯣꯏꯔꯦꯁꯦ꯫ ꯑꯩꯈꯣꯏ ꯌꯥꯝ ꯌꯥꯝꯃꯤ꯫ ꯑꯁꯤꯕꯨ ꯑꯩꯈꯣꯏ ꯃꯩꯇꯩꯒꯤ ꯆꯠꯂꯤ ꯃꯌꯥꯝ ꯁꯨꯃꯥꯏꯅ ꯍꯨꯞꯆꯜꯂ ꯁꯨꯛ ꯌꯥꯝ ꯆꯠꯂꯤꯁꯦ ꯍꯥꯠꯄ ꯉꯝꯗ꯭ꯔꯦ ꯑꯩ ꯉꯛꯏꯁꯦ꯫ ꯊꯨꯅ ꯀꯥꯞꯁꯤꯜꯂꯣ꯫ ꯃꯣꯏ ꯍꯩꯇꯕ ꯁꯨꯛ ꯌꯥꯝ ꯒ꯭ꯔꯨꯝ ꯍꯨꯞꯄ ꯆꯠꯂꯤꯁꯦ꯫ ꯁꯨꯝ ꯍꯨꯞꯄ ꯆꯠꯂꯤ꯫ ꯁꯤꯗ꯭ꯔꯦ꯫ ꯑꯁ, ꯌꯧꯔꯛꯂꯦꯍꯦ ꯃꯔꯨ꯫ 3 hours later. ꯑꯗꯨ ꯌꯥꯔꯣꯏꯌꯦ꯫ ꯉꯥꯏꯈꯣ, ꯉꯥꯏꯈꯣ, ꯈ꯭ꯋꯥꯡꯗ ꯄꯥꯏꯔꯣ꯫ ꯈ꯭ꯋꯥꯡꯗ ꯄꯥꯏꯔꯣ ꯍꯥꯏꯕ꯫ ꯄꯣꯡꯉ ꯃꯣꯏ ꯂꯝ ꯂꯥꯞꯄꯤ꯫ ꯂꯩꯌꯣ, ꯁꯤꯗ ꯂꯩꯌꯣ, ꯁꯤꯗ ꯂꯩꯌꯣ꯫ ꯂꯩꯕ ꯅꯠꯇꯦ, ꯑꯗꯨꯝ ꯊꯝꯖꯜꯂꯣ, ꯑꯗꯨ ꯃꯅꯤꯡꯗꯩ ꯁꯠꯂꯁꯦꯕ꯫ ꯍꯥ? ꯁꯣꯝꯗ ꯑꯣꯏꯅ ꯀꯥꯞꯄꯣ꯫ ꯁꯤ ꯂꯩꯔꯦ, ꯁꯤ ꯂꯩꯔꯦ, ꯁꯤ ꯂꯩꯔꯦ꯫ ꯃꯤ ꯑꯃ ꯂꯩ, ꯃꯤ ꯑꯃ ꯂꯩ꯫ ꯃꯌꯥꯝ ꯂꯩ, ꯁꯤ ꯂꯩ꯫ ꯃꯤ ꯑꯃ ꯂꯧꯅꯦ꯫ ꯌꯥꯔꯦ, ꯌꯥꯔꯦ, ꯌꯥꯔꯦ꯫ ꯄꯥꯏꯔꯦ, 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 ꯄꯥꯏꯔꯦ꯫ ꯊꯥꯡꯉꯣꯏ ꯊꯥꯡꯉꯁꯦ ꯄꯥꯏꯔꯒ ꯀꯩꯗꯧꯔꯒꯦ? ꯏꯟ ꯇꯧꯗꯣ꯫ ꯀꯩꯅꯣ? ꯃꯤ ꯁꯣꯛꯏ ꯅꯣꯏ꯫ ꯒꯣꯏ ꯍꯧꯖꯤꯛ꯫ ꯅꯃꯥꯏ꯫ ꯍꯩꯔꯣꯛꯇ, ꯍꯩꯔꯣꯛꯇ ꯈꯨꯠ ꯊꯣꯛꯅꯕꯗ ꯑꯩꯈꯣꯏ ꯃꯤꯑꯣꯏ ꯑꯃ ꯀꯩꯅꯣ ꯇꯧꯔꯦ꯫ ꯅꯃꯥꯏ ꯃꯊꯨ꯫ ꯑꯩꯈꯣꯏ ꯑꯁꯣꯝꯗꯁꯨ ꯀꯟꯅ ꯈꯨꯠ ꯊꯣꯛꯅꯍꯧꯔꯤ꯫ ꯑꯩꯈꯣꯏ ꯉꯁꯤ ꯅꯨꯃꯤꯠꯇ ꯀꯨꯀꯤ ꯇꯨꯝꯍꯟꯒꯅꯤ꯫ ꯅꯠꯇꯦ꯫ ꯀꯩꯅꯣ, ꯃꯌꯥꯝ, ꯂꯝꯕꯤꯗꯨ ꯂꯥꯏꯟ ꯀ꯭ꯂꯤꯌꯥꯔꯒꯤꯗꯣ ꯑꯣꯏꯕꯤꯌꯨ꯫ ꯂꯥꯏꯟ ꯀ꯭ꯂꯤꯌꯥꯔ ꯑꯣꯏꯕꯤꯌꯨ꯫ ꯂꯥꯏꯚ ꯌꯦꯡꯕ ꯌꯥꯎꯔꯗꯤ ꯂꯝꯕꯤꯗꯨ ꯂꯥꯏꯟ ꯀ꯭ꯂꯤꯌꯥꯔꯒꯤꯗꯣ ꯑꯣꯏꯕꯤꯌꯨ꯫ ꯃꯌꯥꯝ ꯊꯣꯛꯄꯤꯌꯨ꯫ ꯃꯌꯥꯝ ꯂꯥꯏꯟ ꯀ꯭ꯂꯤꯌꯥꯔ ꯑꯣꯏꯕꯤꯌꯨ꯫ ꯂꯥꯏꯚꯁꯤ ꯁꯤꯌꯔ ꯇꯧꯕꯤꯌꯨ, ꯃꯌꯥꯝ꯫ ꯃꯌꯥꯝ ꯂꯥꯏꯚ ꯌꯦꯡꯕ ꯌꯥꯎꯔꯒꯗꯤ ꯂꯥꯏꯚ ꯁꯤꯌꯔ ꯇꯧꯕꯤꯌꯨ, ꯂꯥꯏꯟ ꯀ꯭ꯂꯤꯌꯥꯔ ꯑꯣꯏꯕꯤꯌꯨ꯫